ꓣꓳ ꓠꓲꓹ ꓟ ꓗꓪ ꓧꓪ ꓖꓳ ꓓꓱ ꓕꓲ ꓒꓳꓹ ꓗꓪ ꓠꓻ ꓓꓴ ꓒꓬꓽ ꓓꓴ ꓕꓱ ꓡꓱ ꓔꓳꓹ ꓜꓳꓽ ꓠꓬꓲ ꓐꓷˍ ꓥꓳ꓿ ꓬꓰ-ꓢꓴ ꓬꓲ ꓜꓶꓻ ꓗꓪ ꓠꓬ ꓬꓲ ꓠꓬ ꓠꓻ ꓢꓴ ꓔꓯ ꓠꓻ ꓫꓵ ꓒꓬꓽ ꓫꓬꓹ ꓖꓶ ꓠꓹ ꓟ ꓚ ꓫꓱˍ ꓟ ꓥꓳ꓿ ꓬꓲ ꓔꓳꓹ ꓜꓳꓽˍ ꓟ ꓠꓻ ꓔꓬ ꓢꓴ ꓮꓽ ꓙꓵ ꓔꓯ ꓠꓻ ꓫꓵ ꓒꓬꓽ ꓫꓬꓹ ꓖꓶˍ ꓟ ꓕꓱ ꓡꓱ ꓬꓰ ꓖꓶˍ ꓟ ꓓꓳꓽ ꓔꓯ ꓡ ꓞꓳ ꓮꓽ ꓟꓬꓹ ꓢꓷꓸˍ ꓟ ꓑꓶꓸ ꓓꓴ ꓬꓲ ꓠꓯꓸꓼ ꓗꓪ ꓡ ꓞꓳ ꓮꓽ ꓟꓬꓹ ꓠꓬ ꓛꓳ ꓡ ꓟ ꓥꓳ꓿ ꓣꓳ ꓔꓬ ꓟ ꓜꓶ ꓣꓳ ꓔꓬ ꓟ ꓟꓲ ꓠꓲ ꓗꓪ ꓠꓻ ꓫꓵ ꓐꓰ ꓮꓽ ꓟꓬꓹ ꓔꓳꓹ ꓜꓳꓽ ꓡ ꓟ ꓥꓳ꓿ ꓖꓳ ꓡꓱ ꓥ ꓟꓲ ꓪꓴ-ꓢ ꓠꓬ ꓣꓳ ꓔꓳꓹ ꓜꓳꓽ ꓡ ꓠꓹ ꓟ ꓠꓻ ꓫꓵ ꓔꓯ ꓬꓲ ꓡꓰ ꓠꓻ ꓫꓵ ꓗꓷ ꓡ ꓥꓳ꓿ ꓠꓻ ꓫꓵ ꓗꓷ ꓟ ꓢꓲ ꓫꓬ ꓓꓳ ꓝꓲ ꓔꓯ ꓣꓳ ꓙꓵꓻ ꓢꓲ ꓬꓲ ꓡꓰ ꓙꓵꓻ ꓟ ꓔꓯ ꓣꓳ ꓫꓱ ꓖꓶ ꓠꓹ ꓔ ꓡꓳ꓿ ꓢꓲ ꓫꓬ ꓟ ꓗꓪ ꓐꓰ ꓣꓳ ꓔꓯ ꓢꓰꓼ ꓪꓽ ꓡꓴ ꓖꓶ ꓠꓹ ꓟ ꓣꓳ ꓕꓲ ꓠꓬꓲ ꓡꓱꓸ ꓐꓱ ꓶ ꓗꓹ ꓗꓹ ꓛꓲ ꓛꓲ ꓐꓰ ꓮꓸ ꓫꓵ ꓟꓽ ꓘꓳ ꓟꓽ ꓟꓳ ꓙ ꓫꓱ ꓐ ꓡ ꓠꓹ ꓟ ꓐꓱ ꓶ ꓶꓼ ꓓꓰ ꓠꓹ ꓟ ꓥꓳ꓿ ꓟ-ꓗꓴ ꓕꓳ ꓶ 5 ꓕꓱ 34 ꓝꓲ ꓗꓪ ꓬꓰ-ꓢꓴ ꓡꓰ ꓬꓲ ꓔꓯ ꓮꓸ ꓟꓲꓽꓳ꓾ ꓠꓴ ꓙꓵꓻ ꓠꓲꓹ ꓡꓰ ꓠꓴ ꓔꓯ ꓓꓻ ꓡꓰ ꓝꓲꓳ꓿ ꓧꓪꓸ ꓧꓪꓸ ꓙꓰ ꓠꓴ ꓠꓹ ꓟ ꓓꓻ ꓡꓰ ꓟꓶ ꓝꓲ ꓐꓰ ꓗꓷ ꓡꓳ꓿ ꓕꓲ ꓒꓲ-ꓕꓱ ꓕꓳ ꓶ 2 ꓕꓱ 24 ꓝꓲ ꓗꓪ ꓣꓳ ꓠꓬ ꓞꓳ ꓔꓯ ꓟꓳꓸ ꓫꓵꓻ ꓞꓹ ꓢꓲ ꓓꓱꓹ ꓜꓳꓽˍ ꓟ ꓠꓯꓸꓼ ꓗꓪ ꓢꓰꓼ ꓔꓬ ꓐ ꓡ ꓠꓹ ꓟ ꓬꓲ ꓠꓬ ꓡꓲ ꓐꓳ ꓔꓶꓸ ꓓꓴ ꓗꓪ ꓣꓳ ꓞꓳ ꓟꓰꓽ ꓙꓽ ꓖꓶꓳ꓿ ꓖꓳ ꓡꓱ ꓢꓲ ꓬꓲ ꓔꓯ ꓓꓴ ꓐꓴ ꓙꓲꓽ ꓡꓰˍ ꓟ ꓗꓪ ꓐꓰ ꓠꓴ ꓪꓽ ꓓꓻ ꓡꓰꓳ꓿ ꓟ-ꓕꓲ ꓕꓳ ꓶ 4 ꓕꓱ 23 ꓝꓲ ꓗꓪ ꓬꓰ-ꓢꓴ ꓠꓬ ꓖ-ꓡꓲ-ꓡꓲ ꓕꓲ ꓟꓳꓼ ꓡꓱꓸꓼ ꓚꓳ ꓙꓰ ꓢꓲ ꓬꓲ ꓪꓽ ꓝꓲ ꓦꓲ ꓗꓪ ꓟꓸ ꓟꓲ ꓟꓸ ꓠꓬꓲ ꓟꓴꓽ ꓗꓪ ꓗꓴꓷꓼ ꓶꓼ ꓓꓳ ꓫꓱꓹ ꓓꓳ ꓚ ꓟꓸ ꓖꓶ ꓠꓬꓲ ꓑ ꓫꓬꓼ ꓐꓴ ꓠꓻ ꓫꓵꓽ ꓠꓻ ꓙꓵꓽ ꓫꓬꓹ ꓖꓶ ꓠꓬꓲ ꓐꓰ ꓬꓰˍ ꓡꓳ꓿ ꓟ-ꓕꓲ ꓕꓳ ꓶ 9 ꓕꓱ 35 ꓝꓲ ꓗꓪ ꓬꓰ-ꓢꓴ ꓠꓬ ꓡꓳ ꓒꓱ ꓗꓪ ꓘꓹ ꓥ ꓔ ꓑꓳꓸ ꓗꓪ ꓚꓳ ꓙꓰ ꓢꓲ ꓬꓲ ꓪꓽ ꓝꓲ ꓦꓲ ꓗꓪ ꓟꓸ ꓟꓲ ꓟꓸ ꓖꓶ ꓠꓬꓲ ꓟꓴꓽ ꓗꓪ ꓗꓴꓷꓼ ꓶꓼ ꓓꓳ ꓫꓱꓹ ꓓꓳ ꓚ ꓟꓸ ꓖꓶ ꓠꓬꓲ ꓐꓰ ꓠꓻ ꓫꓵꓽ ꓠꓻ ꓙꓵꓽ ꓮꓽ ꓙꓵ ꓫꓬꓹ ꓖꓶˍ ꓡꓳ꓿ ꓥꓳꓽ ꓙꓲ ꓕꓳ ꓶ 12 ꓕꓱ 18 ꓝꓲ ꓗꓪ ꓘꓶꓽ ꓞꓹ ꓢꓴ ꓐꓯ ꓘꓶꓽ ꓠꓬ ꓮꓸ ꓕꓽ ꓪꓴꓸ ꓒꓲ-ꓡꓲ-ꓢꓴ ꓔꓯ ꓗꓸ ꓖꓶˍ ꓟ ꓡꓰ ꓐꓰ ꓗꓹ ꓡꓳ꓿ ꓙꓽ ꓖꓴ ꓠꓲꓹ ꓙꓳ ꓢꓴ ꓐꓯ ꓘꓶꓽ ꓠꓽ ꓠꓻ ꓓꓴ ꓔꓯ ꓔ ꓡꓰ ꓝꓲˍ ꓡꓳ꓿ 3 ꓬꓳ-ꓦ ꓕꓳ ꓶ 1 ꓕꓱ 2 ꓝꓲ ꓗꓪ ꓠꓲꓹ ꓠꓴ ꓟ ꓛꓳꓽ ꓒꓰꓳ꓾ ꓠꓴ ꓠꓬ ꓦ ꓗꓪ ꓶꓼ ꓙꓳ ꓫꓱ ꓙꓳˍ ꓟ ꓡꓰ ꓐꓰ ꓮꓸ ꓫꓵ ꓗꓪ ꓟꓲ ꓶꓼ ꓙꓳ ꓫꓱ ꓙꓳ ꓢꓲ ꓠꓴ ꓧꓪꓽ ꓖꓳ ꓓꓱ ꓗꓪ ꓟꓲ ꓧꓪꓸ ꓧꓪꓸ ꓔꓬ ꓟꓶ ꓠꓹ ꓟ ꓥꓪ ꓪꓽ ꓘꓴˍ ꓡꓳ꓿ ꓬꓰ-ꓡꓲ-ꓟꓲ ꓕꓳ ꓶ 17 ꓕꓱ 14 ꓝꓲ ꓗꓪ ꓪꓴ-ꓢ ꓳ꓾ ꓥꓪ ꓔꓯ ꓠꓴ ꓠꓻ ꓫꓬꓹ ꓖꓶ ꓡ ꓠꓬ ꓥꓪ ꓠꓽ ꓬꓲ ꓜꓶꓻ ꓔ ꓡꓰˍ ꓥꓳ꓿ ꓥꓪ ꓔꓯ ꓙꓲ ꓙ ꓡ ꓠꓬ ꓥꓪ ꓠꓽ ꓚꓱꓹ ꓟꓶˍ ꓥꓳ꓿ ꓠꓴ ꓠꓬ ꓥꓪ ꓫꓱꓸ ꓖꓶ ꓓꓴ ꓥꓳ꓿ ꓬꓰ-ꓡꓲ-ꓟꓲ ꓕꓳ ꓶ 33 ꓕꓱ 6 ꓝꓲ ꓗꓪ ꓡꓳ ꓒꓱ ꓕꓱ ꓟ ꓔꓯ ꓢꓲ ꓡꓲ ꓡꓲ ꓝꓲ ꓢꓲ ꓑ ꓫꓵꓽ ꓐꓴ ꓔꓯ ꓟꓲ ꓫꓬꓹ ꓔ ꓡꓰ ꓝꓲ ꓢꓲ ꓠꓬꓲ ꓝꓮꓲ ꓕꓲ ꓧꓪꓹ ꓮꓸ ꓫꓵ ꓟꓽ ꓘꓳ ꓟꓽ ꓟꓳ ꓔꓬ ꓪ ꓡꓰ ꓝꓲˍ ꓥꓳ꓿ ꓠ ꓠꓹ ꓘꓳ ꓣꓴ ꓢ ꓙꓵꓽ ꓔꓯ ꓮꓽ ꓘꓶꓻ ꓫꓸ ꓟꓳ꓿ ꓐꓱ ꓡꓳ ꓬꓰ ꓟ ꓢꓲ ꓫꓬ ꓔꓳ ꓝꓲ ꓗꓪ ꓐꓰ ꓦ ꓢꓰ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿